ꓮꓽ ꓙꓵ ꓢꓴ ꓧꓪ ꓧꓪ ꓠꓬꓲꓸ ꓠꓬꓲ ꓛꓳꓼ ꓦ ꓟ ꓕꓲ ꓠꓬꓲ ꓟ ꓓꓳꓽ ꓔꓯ RVA ꓡꓲ-ꓢꓴ ꓢ-ꓪꓲ-ꓢꓲ ꓗꓪ ꓐꓰ ꓐꓯ ꓑꓶ ꓩꓴ ꓡ ꓥꓳ꓿ ꓤ ꓟꓶ ꓤ ꓜꓴˍ ꓐꓰ ꓤ ꓠꓴ ꓐꓴ ꓔꓯ ꓡꓳꓹ ꓬꓰˍ ꓟ 2018 ꓘꓳꓼ ꓕꓯ ꓐꓶ ꓢꓰꓼ ꓗꓷ ꓟ ꓚꓱꓹ ꓔꓯ ꓗꓷ-ꓟꓷ-ꓣꓴ ꓟꓯꓼ ꓤ ꓐꓴ ꓡꓰ ꓐꓶ ꓢꓰꓼˍ ꓟ ꓔꓱꓹˍ ꓥ ꓐꓯˍ ꓟ ꓓꓳꓽ ꓤ ꓟꓶ ꓤ ꓜꓴˍ ꓐꓰ ꓤ ꓠꓴ ꓐꓴ ꓔꓯ ꓡꓳꓹ ꓬꓰˍ ꓟ 2018 ꓘꓳꓼ ꓕꓯ ꓪꓰ-ꓓꓲ-ꓳ ꓗꓷ-ꓡꓲ ꓕꓲ ꓟ ꓓꓳ ꓡ ꓟ ꓔꓯ ꓗꓷ-ꓟꓷ-ꓣꓴ ꓗꓴꓷꓼ ꓙꓵꓽ ꓢꓴ ꓡꓰ ꓕꓱ ꓟ ꓥꓯ ꓟꓽ ꓔꓱꓹˍ ꓟ ꓟꓽ ꓙꓲˍ ꓟ ꓪꓰ-ꓓꓲ-ꓳ ꓗꓷ-ꓡꓲ ꓕꓲ ꓟ ꓥꓳ ꓐꓰ ꓐꓯ ꓔꓳꓹ ꓗꓷꓳ꓿ ꓗꓳ ꓡꓱ ꓥ ꓟꓲ BBC ꓥꓯ ꓚꓳ ꓣꓲ ꓣꓱꓽ ꓢꓲ ꓔꓱꓹˍ ꓟ ꓚꓽ ꓟ ꓔꓯ ꓟꓸ ꓗꓷˍ ꓥꓯ ꓗꓷ-ꓟꓷ-ꓣꓴ ꓙꓵꓽ ꓢꓴ ꓥ ꓟꓲ ꓥꓪ ꓠꓴꓽ ꓬꓰˍ ꓟ ꓚꓽ ꓥ ꓐꓰ ꓐꓯ ꓓꓳ ꓡ ꓡꓳ ꓐꓰ BBC ꓓꓳꓽ ꓗꓪ ꓐꓯ ꓔ ꓡꓳ꓿ ꓟꓲ-ꓢ-ꓔ ꓢ-ꓔꓳ-ꓫꓲ ꓳ-ꓬ-ꓟ ꓫꓵꓻˍ ꓟ ꓪꓴꓸ ꓠꓬꓲ ꓔꓲ ꓦꓲ ꓢꓴ ꓐꓲ ꓕꓲ ꓪꓺꓼ ꓠꓲꓹ ꓟ ꓫꓸ ꓟ ꓕꓳ ꓶ ꓐꓳ ꓗꓷ ꓟ ꓓꓳꓽ ꓡꓳꓹ ꓬꓰˍ ꓟ 5 ꓦ ꓟ 29 ꓠꓬꓲ ꓕꓯ ꓙ-ꓑꓮꓠ ꓗꓴꓷꓼ ꓗ-ꓪ-ꓢꓲ-ꓗꓲ ꓗꓪ ꓢꓷꓸ ꓠꓲꓹ ꓙꓳ ꓟꓳꓻ ꓓꓳ ꓡꓳꓸ ꓥꓯꓹ ꓔꓬ ꓟ ꓙꓳꓽ ꓟꓽ ꓐꓴ ꓔꓯ ꓛꓴꓽ ꓙꓳ ꓗꓸ ꓧꓪ ꓢꓴ ꓡꓰ ꓢꓰꓼ ꓡ ꓕꓯ ꓫꓵꓻˍ ꓟ ꓠꓯꓸꓼ ꓗꓪ ꓟꓲ-ꓢ-ꓔ ꓢ-ꓔꓳ-ꓫꓲ ꓳ-ꓬ-ꓟ ꓟꓲ ꓐꓽˍ ꓡꓳ꓿ ꓬꓲ ꓥꓯ ꓔ ꓫꓳꓹ ꓔ ꓖꓶ ꓓꓴ ꓟꓸ ꓒ ꓕꓲ ꓣꓳ ꓥ ꓢꓲ ꓢꓷꓸ ꓠꓲꓹ ꓙꓳ ꓒ ꓕꓲ ꓣꓳ ꓥ ꓟꓲ ꓥ ꓡꓳ꓿ ꓬꓲ ꓥꓯ ꓮꓳ-ꓢꓯꓸ-ꓢꓴ-ꓚꓰ ꓙ-ꓑꓮꓠ ꓗꓪ ꓖꓬ ꓕꓯ ꓗꓴꓷꓼ ꓙꓵꓽ ꓢꓴ ꓐꓴ ꓐꓰ ꓮꓳ-ꓢꓯꓸ-ꓢꓴ-ꓚꓰ ꓠꓬꓲꓽ ꓗꓳꓸ ꓚ ꓗꓪ ꓫꓸ ꓪ ꓝꓸ ꓖꓶ ꓢꓴ ꓥ ꓡꓳ꓿ ꓖꓳ ꓟ ꓑꓶꓸ ꓓꓴ ꓠꓲꓹ ꓟ ꓫꓸ ꓟ ꓕꓳ ꓶ ꓐꓳ ꓩꓴˍ ꓟ ꓥ ꓡꓳ ꓐꓯˍ ꓟ ꓔꓯ RFA ꓓꓳꓽ ꓗꓪ ꓐꓯ ꓔ ꓡꓳ꓿ ꓥꓪ ꓟꓲ ꓥꓯ ꓚꓬꓴ ꓢꓲ ꓓꓽ ꓠꓽ ꓣꓳ ꓥꓳ꓿ ꓑꓳꓸ ꓒ-ꓣꓷ-ꓢꓲ ꓠꓬ ꓮꓽ-ꓔꓳ-ꓓꓳ ꓳ-ꓓꓳ-ꓣꓱꓽ ꓢꓴ ꓐꓴ ꓐꓰ ꓜꓲ ꓡꓲ ꓘꓪ ꓟ ꓓꓳ ꓣꓳ-ꓟ-ꓠꓲ-ꓬ ꓗꓪ ꓛꓲ ꓬꓰ ꓟ ꓔꓲ ꓒ ꓪ ꓔꓲ ꓑꓳꓸ ꓒ-ꓣꓷ-ꓢꓲ ꓠꓬ ꓮꓽ-ꓔꓳ-ꓓꓳ ꓳ-ꓓꓳ-ꓣꓱꓽ ꓢꓴ ꓐꓴ ꓐꓰ ꓜꓲ ꓡꓲ ꓘꓳ ꓢꓲ ꓦ ꓕꓲ ꓒꓳꓹ ꓔꓯ ꓟꓳꓸ ꓗꓴ ꓙꓲ ꓞꓳ ꓕꓲ ꓟ ꓐꓰ ꓕꓲ ꓟ ꓚ ꓡꓲ ꓘꓳ ꓚ ꓡꓲ ꓘꓳ ꓠꓹ ꓟ ꓗꓪ ꓙꓱ ꓡꓲ ꓘꓳˍ ꓡꓳ꓿ ꓣꓳ-ꓟ-ꓠꓲ-ꓬ ꓗꓪ ꓠꓬ ꓮꓽ-ꓔꓳ-ꓓꓳ ꓗꓴ ꓙꓲ ꓞꓳ ꓠꓬ ꓠꓬꓲ ꓔꓬ ꓢꓲ ꓗ-ꓕꓳ-ꓡꓲ ꓗꓴ ꓙꓲ ꓞꓳ ꓠꓬ ꓮꓽ ꓟꓬꓹ ꓟꓽ ꓔꓬ ꓐꓰ EWTN ꓓꓳꓽ ꓗꓪ ꓐꓰ ꓔ ꓡꓳ꓿ ꓓꓲ-ꓑ-ꓡꓳ-ꓟ ꓖꓶˍ ꓟ ꓪꓴ-ꓢ ꓟꓸ ꓟꓲ ꓢꓳ ꓠꓹ ꓟ ꓪꓽ ꓘꓴ ꓡꓰ ꓙꓱˍ ꓟ ꓓꓳ꓿ ꓓꓲ-ꓑ-ꓡꓳ-ꓟ ꓖꓶˍ ꓟ ꓪꓴ-ꓢ ꓟꓸ ꓟꓲ ꓢꓳ ꓠꓹ ꓟ ꓪꓽ ꓘꓴ ꓡꓰ ꓙꓱˍ ꓟ ꓔꓯ ꓠꓬꓲꓸ ꓠꓬꓲ ꓠꓯꓼ ꓠꓯꓼ ꓦꓰꓼ ꓙꓵꓹ 30 ꓦꓶ ꓕꓯ ꓔꓲ ꓒ ꓓꓽ ꓟ ꓗ-ꓓꓲ-ꓠꓯ ꓛꓬ-ꓢꓲ-ꓐꓳ ꓡꓰ ꓟꓲ ꓢ ꓛꓴ ꓔꓲ ꓪꓽ ꓘꓴ ꓢꓲ ꓡꓰ ꓙꓱ ꓗꓷꓳ ꓐꓯˍ ꓟ ꓓꓳꓽ ꓔꓯ RVA Myanmar Service ꓗꓪ ꓐꓯ ꓔ ꓡꓳ꓿ ꓥꓪ ꓟꓲ ꓠꓬ ꓢꓲ-ꓢꓲ-ꓡꓲ-ꓬ ꓮꓽ ꓓꓴ ꓥ ꓡꓳ꓿ Miss Universe Myanmar 2019 ꓘꓳꓼ ꓔꓯ ꓢꓲ ꓓꓳ ꓡꓰˍ ꓟ ꓓꓳ꓿ Miss Universe Myanmar 2019 ꓘꓳꓼ ꓟꓬ-ꓟ ꓕꓲ ꓚꓳ ꓡꓳ ꓗꓪ ꓟ ꓤ ꓟꓶ ꓤ ꓐꓴ ꓐꓲ ꓔꓯ ꓡꓯꓽ ꓘꓳˍ ꓟ ꓔꓯ ꓬꓯꓼ ꓥꓳ ꓗꓪ ꓬꓰ ꓗꓷꓳ꓿ 2000 ꓣꓳ ꓔꓯ ꓡꓯꓽ ꓘꓳˍ ꓟ ꓠꓯꓸꓼ ꓗꓪ ꓐꓲ ꓡꓳꓹ ꓬꓰ ꓢꓴ ꓠꓬ ꓒ ꓮꓸ ꓡꓳ ꓒꓱ ꓗꓪ ꓚꓳ ꓢꓴꓷ ꓜꓲꓼ ꓕꓯ ꓧꓪꓸ ꓡꓰꓳ ꓐꓰ BBC ꓓꓳꓽ ꓗꓪ ꓐꓯ ꓔ ꓡꓳ꓿ ꓪꓴ-ꓣꓳ-ꓑ ꓛꓬ-ꓑꓲ-ꓬ-ꓡꓲ ꓐꓰ ꓡꓴ ꓑꓰ ꓔꓯ ꓡꓯꓽ ꓘꓳˍ ꓟ ꓓꓳ꓿ ꓪꓴ-ꓣꓳ-ꓑ ꓛꓬ-ꓑꓲ-ꓬ-ꓡꓲ ꓐꓰ ꓡꓴ ꓑꓰ ꓔꓯ ꓡꓯꓽ ꓘꓳˍ ꓟ ꓠꓬ ꓠꓬꓲꓸ ꓠꓬꓲ ꓟꓶ ꓘꓶꓽ ꓬꓲꓻ ꓟꓶꓽ ꓥ ꓡꓳ꓿ ꓲ-ꓠ-ꓡꓯ ꓗꓴꓷꓼ ꓡꓲ ꓗꓪ ꓟ ꓡꓲ-ꓪ-ꓑꓴ ꓐꓰ ꓔꓳ-ꓔ-ꓦꓯ ꓢꓲ-ꓑ ꓑꓰ ꓡꓯꓽ ꓘꓳ ꓓꓴ ꓥꓳ꓿ ꓣꓳ ꓡꓳ ꓟꓲ ꓟꓵ ꓙꓵꓻ ꓔꓯ ꓐꓯ ꓠꓬ ꓠꓯꓼ ꓠꓯꓼ ꓕꓲ ꓙꓵꓹ ꓐꓶꓽ ꓕꓯ ꓑꓰ ꓡꓯꓽ ꓘꓳ ꓓꓴ ꓥꓳ ꓐꓰ BBC ꓓꓳꓽ ꓗꓪ ꓐꓯ ꓔ ꓡꓳ꓿ ꓥꓪ ꓠꓬ ꓖꓴ ꓢꓲ ꓟꓲ ꓥ ꓡꓳ꓿ ꓠꓽ ꓡꓳ ꓢꓴ ꓮꓽ ꓙꓵ ꓔꓯ ꓮꓽ ꓘꓶꓸ ꓫꓸ ꓟꓳ꓿